ꯉꯁꯤꯁꯦ ꯑꯩ ꯏꯁꯥꯒꯤ ꯂꯣꯟ ꯁꯤꯖꯤꯟꯅꯒꯦ ꯇꯧꯕꯅꯦꯕ꯫ ꯑꯗꯨꯕꯨ ꯂꯋꯥꯏ ꯃꯆꯥ ꯅꯣꯏꯅꯗꯤ ꯅꯁꯥꯒꯤ ꯂꯣꯟ ꯅꯠꯇꯅ ꯂꯣꯟ ꯑꯇꯩ ꯈꯪꯗ꯭ꯔꯕꯅꯤꯅ ꯅꯣꯏ ꯍꯨꯏꯊꯨꯒꯤ ꯂꯣꯟꯁꯦ ꯑꯃꯨꯛ ꯁꯤꯖꯤꯟꯅ ꯇꯥꯔꯦꯀꯣ꯫ ꯑꯗꯣ ꯂꯤꯁꯤꯄ꯭ꯔꯤꯌꯥ, ꯅꯪꯅ ꯅꯁꯥꯒꯤ ꯅꯊꯧ ꯇꯧꯒꯦ ꯈꯟꯗꯗꯅ, climate change activist ꯑꯃ ꯑꯣꯏꯅ ꯅꯁꯥꯒꯤ ꯅꯊꯧ ꯇꯧꯒꯦ ꯈꯟꯗꯅ ꯅꯪꯅ ꯀꯨꯀꯤ ꯋꯥ ꯉꯥꯡꯉꯛꯑꯕꯅꯤꯅ ꯉꯁꯤꯁꯨ ꯑꯩ ꯈꯔ ꯉꯥꯡ ꯇꯥꯔꯦ, ꯅꯪ ꯃꯨꯟꯅ ꯇꯥꯔꯛꯎꯀꯣ꯫ ꯅꯪꯅ ꯀꯨꯀꯤ ꯑꯩꯈꯣꯏꯁꯦ non indigenousꯅꯤ ꯍꯥꯏꯌꯦ꯫ ꯑꯗꯨꯝ ꯅꯪ ꯅꯁꯥꯅ ꯅꯪꯕꯨ, ꯅꯁꯥꯕꯨ indigenousꯅꯤ ꯍꯥꯏꯔꯗꯤ ꯀꯩꯅꯣ ꯅꯣꯏ ꯅꯄꯥꯒꯤ ꯏꯝꯐꯥꯜ ꯅꯠꯇꯅ ꯅꯪ ꯑꯇꯩ ꯀꯥꯏꯗ ꯄꯥꯟ ꯉꯝꯒꯦꯕ? ꯗꯨꯅꯤꯌꯥ ꯑꯇꯩ ꯀꯥꯏꯗ ꯅꯪ ꯄꯥꯟ ꯉꯝꯒꯦꯕ? Indigenous people ꯑꯃ ꯑꯣꯏꯔꯒ ꯏꯝꯐꯥꯜ ꯅꯠꯇꯅ ꯅꯪ ꯄꯥꯟ ꯉꯝꯕ꯭ꯔꯥ? ꯍꯥ? ꯍꯥ? ꯑꯗꯨꯗꯒꯤ ꯅꯪꯅ ꯀꯨꯀꯤꯁꯦ illegal immigrantꯅꯤ꯫ Illegal immigrantꯅꯤ ꯅꯪ ꯅꯁꯥꯃꯛꯅ introduce ꯇꯧꯖꯔꯒ ꯑꯩ tribal ꯑꯃꯅꯦꯅ ꯅꯪ introduce ꯇꯧꯏꯀꯣ ꯅꯁꯥꯃꯛꯅ꯫ ꯑꯗꯨꯗꯨꯒ ꯅꯪꯅ ꯅꯣꯏꯁꯦ originally ꯃ꯭ꯌꯥꯟꯃꯥꯔꯗꯒꯤꯅꯤ ꯍꯥꯏ꯫ ꯑꯗꯨꯗꯤ ꯃ꯭ꯌꯥꯟꯃꯥꯔꯗꯒꯤ ꯅꯪ ꯅꯁꯥꯅ introduce ꯇꯧꯔꯛꯑꯗꯤ ꯅꯣꯏ ꯑꯣꯏꯅ immigrant ꯑꯣꯏꯗ꯭ꯔꯕ? Illegal immigrant ꯀꯧꯏꯁꯦ ꯅꯣꯏ ꯑꯣꯏꯅ ꯑꯣꯏꯗ꯭ꯔꯣ? ꯑꯩꯈꯣꯏꯒꯤꯗꯤꯅꯦ, ꯑꯩꯈꯣꯏꯒꯤ ꯂꯝ ꯀꯨꯀꯤꯂꯦꯟꯁꯤꯗꯅꯦ, ꯑꯩꯈꯣꯏꯅ ꯂꯩꯔꯤꯕ ꯃꯐꯝꯁꯦ ꯑꯩꯈꯣꯏ ꯏꯁꯥꯒꯤ ꯂꯝ, ꯈꯪꯕ꯭ꯔꯥ? ꯑꯩꯈꯣꯏꯗꯤ illegal immigrants ꯀꯧꯐꯝ ꯊꯣꯛꯇꯦ, ꯈꯪꯕ꯭ꯔꯥ? ꯅꯁꯥꯅ ꯈꯪꯗꯣꯛ ꯁꯤꯁꯦ꯫ ꯑꯃꯨꯛ ꯀꯧꯔꯛꯑꯗꯤ ꯅꯪ ꯑꯩ ꯀꯩ ꯇꯧꯒꯦ ꯌꯦꯡꯉꯣ ꯅꯪ꯫ ꯁꯛꯇꯥꯅꯤ ꯀꯥꯏꯅ, land mafia ꯀꯥꯏꯅ꯫ ꯅꯪꯅ land mafia ꯀꯥꯏꯅ ꯍꯥꯏꯗꯣ ꯅꯪ ꯀꯩ ꯍꯥꯏꯕ꯭ꯔꯥ? ꯅꯪ ꯅꯁꯥꯅ ꯃꯨꯟꯅ ꯈꯟꯗꯧꯅꯤ꯫ Land mafia ꯀꯥꯏꯅ꯫ ꯅꯣꯏꯅꯅꯦ, ꯑꯩꯈꯣꯏꯅ ꯏꯁꯥꯒꯤ ꯏꯔꯟ, ꯅꯣꯏ ꯅꯄꯥꯒꯤ ꯁꯤꯀꯤ ꯌꯥꯎꯗꯦ, ꯏꯁꯥꯒꯤ ꯏꯔꯟꯗ ꯂꯩꯔꯤꯕ, ꯈꯪꯕ꯭ꯔꯥ? ꯅꯣꯏꯒꯤ ꯏꯝꯐꯥꯜ ꯃꯅꯨꯡꯗ ꯑꯩꯈꯣꯏꯅ ꯂꯝ ꯂꯩꯔꯤꯕ ꯃꯌꯥꯝꯗꯣ, ꯏꯁꯥꯒꯤ ꯏꯔꯟꯗ ꯆꯦ ꯆꯥꯡ ꯁꯨꯅ, ꯂꯣꯏꯅ document ꯁꯨꯅ, ruleꯒꯤ, ꯑꯗꯨꯒ lawꯒꯤ ꯃꯇꯨꯡꯗ ꯑꯩꯈꯣꯏꯅ ꯆꯦ ꯆꯥꯡ ꯁꯨꯅ ꯂꯣꯏꯅ ꯁꯤꯖꯤꯟꯅꯔꯒ ꯂꯩꯈꯤꯕ ꯏꯔꯟ ꯃꯌꯥꯝꯗꯣ ꯅꯣꯏꯅ ꯃꯨꯜꯂ ꯃꯩ ꯊꯥꯗꯣꯛꯑꯒꯅꯦ, ꯅꯣꯏꯒꯤ ꯀꯂꯛ ꯈꯃꯟ ꯆꯥꯎꯒꯤ ꯊꯃꯣꯏꯗ ꯃꯩ ꯊꯥꯗꯣꯛꯑ ꯃꯨꯟꯈꯤꯕ ꯃꯌꯥꯝꯗꯣ, ꯑꯗꯨꯅꯅꯦ land mafia, ꯅꯣꯏ ꯑꯣꯏꯅ land mafia ꯀꯧꯏ, ꯈꯪꯕ꯭ꯔꯥ? ꯅꯣꯏꯒꯤ ꯀꯂꯛ ꯈꯃꯟ ꯆꯥꯎꯒꯤ ꯊꯃꯣꯏꯗꯨꯗ ꯅꯣꯏꯅ ꯃꯨꯟꯈꯤꯕ ꯂꯝ ꯃꯌꯥꯝꯗꯣ, ꯉꯁꯤ ꯐꯥꯎ ꯑꯩꯈꯣꯏꯅ ꯅꯣꯏ ꯂꯝ ꯁꯤꯀꯤ ꯃꯨꯟꯈꯤꯕ ꯐꯥꯎ ꯂꯩꯇꯦ, ꯈꯪꯕ꯭ꯔꯥ? ꯑꯗꯨꯗꯨꯒꯅꯦ ꯑꯩꯈꯣꯏꯁꯦ, ꯑꯗꯨꯗꯨꯒ, ꯀꯔꯤꯕ, narco terrorist ꯍꯥꯏ꯫ Narco terroristꯅ ꯀꯥꯏꯅ, ꯅꯣꯏ ꯅꯁꯥꯒꯤ, ꯅꯣꯏ ꯃꯦꯗꯥꯝ ꯕ꯭ꯔꯤꯟꯗꯥ, ꯅꯣꯏ ꯃꯦꯗꯥꯝ ꯕ꯭ꯔꯤꯟꯗꯥꯅ ꯐꯥꯎ ꯍꯥꯏꯔꯤꯅꯦ, ꯅꯣꯏ ꯍꯨꯏꯊꯨꯒꯤ ꯕꯤꯔꯦꯟꯗꯣ, ꯑꯗꯨꯅꯅꯦ narco terroristꯀꯤ head ꯑꯣꯏꯌꯦꯕ, ꯈꯪꯕ꯭ꯔꯥ? ꯅꯣꯏꯅ head ꯑꯣꯏꯔꯒ ꯂꯂꯣꯟꯕꯁꯨ ꯅꯣꯏꯅ drug ꯂꯂꯣꯜꯂꯒ ꯑꯩꯈꯣꯏꯗꯤ narco terroristꯅ ꯀꯧꯏ꯫ ꯅꯃꯥꯏꯗꯤ ꯀꯥꯏꯗ꯭ꯔꯣ ꯏꯕꯦꯝ? ꯍꯥ? ꯍꯥ? Narco terroristꯅ ꯅꯣꯏꯅ ꯑꯣꯏꯔꯒ ꯑꯩꯈꯣꯏꯗ ꯇꯥꯏꯅꯩꯅꯤꯅꯦ꯫ ꯑꯗꯨꯗꯨꯒ poppy plantation ꯇꯧꯔꯒ, ꯃꯤꯆꯝ ꯃꯌꯥꯝ, ruining the lives of many heart, many people, killing innocent life. ꯑꯗꯨꯗ ꯂꯂꯣꯟꯕꯗꯤ ꯑꯩꯈꯣꯏꯅ ꯌꯨ ꯊꯣꯡꯉꯤꯕ ꯅꯣꯏꯅꯗꯤ ꯃꯤꯗꯤ ꯍꯥꯠꯇꯦꯍꯦ꯫ ꯍꯥꯠꯇꯦꯍꯦ꯫ ꯏꯕꯦꯝꯃ, ꯂꯂꯣꯜꯂꯤꯕ ꯅꯣꯏꯗꯨꯒꯅꯦ, ꯅꯣꯏ ꯅꯔꯝꯗꯨꯗꯅꯦ, ꯅꯣꯏ ꯏꯝꯐꯥꯜ ꯃꯅꯨꯡꯗꯨꯗꯅꯦ, ꯌꯨ ꯌꯣꯜꯂꯒ ꯀꯔꯕꯥꯔ ꯇꯧꯔꯤ ꯃꯌꯥꯝ, ꯑꯗꯨꯒ drugs ꯂꯂꯣꯜꯂꯒ ꯀꯔꯕꯥꯔ ꯇꯧꯔꯤꯕ ꯃꯌꯥꯝꯗꯣ, ꯑꯗꯨꯅ ꯍꯥꯟꯅ ꯊꯤꯡꯈꯣ, ꯈꯪꯕ꯭ꯔꯥ? ꯑꯩꯈꯣꯏꯅꯗꯤ ꯃꯤꯉꯣꯟꯗ ꯄꯤꯖꯗꯤꯌꯦ, ꯑꯩꯈꯣꯏ ꯅꯉꯣꯟꯗ ꯆꯥꯎ, ꯆꯥꯎ, ꯅꯣꯏꯗ, ꯁꯦ, ꯅꯣꯏꯗꯤ ꯁꯤ ꯆꯥꯎꯑꯣꯅ ꯄꯥꯄꯤꯗꯣ ꯄꯤꯖꯗꯤꯌꯦ, ꯑꯩꯈꯣꯏꯗꯗꯤ, ꯈꯪꯕ꯭ꯔꯥ? ꯅꯣꯏꯅ ꯂꯂꯣꯜꯂꯒ ꯆꯥꯔ ꯆꯥꯔ ꯁꯤꯔ ꯅꯣꯏꯅꯅꯦ, ꯈꯪꯕ꯭ꯔꯥ? ꯁꯛꯇꯥꯅꯤꯅ꯫ ꯑꯗꯨꯗꯒꯤ, drinking water problemꯅꯤ ꯀꯥꯏꯅ꯫ Drinking waterꯅꯤ ꯅꯣꯏ ꯅꯁꯥꯗ, ꯅꯣꯏ ꯏꯝꯐꯥꯜꯗ ꯆꯦꯜꯂꯤꯕ ꯇꯨꯔꯦꯟꯁꯤꯡꯗꯤ ꯈꯪꯕ꯭ꯔꯥ? ꯅꯣꯏꯒꯤ ꯏꯃꯥ ꯃꯥꯔꯀꯦꯠ ꯃꯅꯥꯛꯇ ꯆꯦꯜꯂꯤꯕ ꯇꯨꯔꯦꯟ ꯃꯅꯝ ꯅꯝꯊꯤꯕ, ꯑꯗꯨꯅ ꯂꯝꯂꯣꯡ ꯔꯤꯚꯔꯗ ꯆꯦꯜꯂꯤꯕ, ꯑꯗꯨꯗꯨꯒ ꯅꯝꯕꯨꯜ ꯔꯤꯚꯔ ꯀꯧꯏꯗꯣ, ꯑꯗꯨꯒꯨꯝꯕꯗꯨꯁꯨ ꯈꯪꯕ꯭ꯔꯥ? ꯅꯣꯏ ꯅꯁꯥꯒꯤ ꯇꯨꯔꯦꯟꯗꯣ ꯍꯥꯟꯅ ꯌꯦꯡꯊꯣꯛ, ꯈꯪꯕ꯭ꯔꯥ? ꯗꯨꯅꯤꯌꯥꯒꯤ ꯖꯕ꯭ꯔꯥ ꯑꯃꯣꯠ ꯑꯀꯥꯏꯗꯣ ꯅꯊꯤꯕꯣꯡꯅꯤ ꯀꯥꯏꯅ, ꯌꯣꯡꯆꯥꯛ ꯃꯔꯨꯗꯨꯗ ꯀꯤꯠ ꯀꯤꯠ ꯅꯝꯁꯜꯂꯒ ꯅꯣꯏ ꯅꯊꯤꯕꯣꯡꯗꯨꯒꯤ ꯊꯣꯛꯂꯛꯏꯕ ꯃꯅꯝ ꯃꯌꯥꯝꯗꯨꯗ ꯁꯣꯔ ꯍꯣꯟ ꯉꯝꯗ꯭ꯔꯦ ꯏꯝꯐꯥꯜ ꯃꯅꯨꯡꯗꯨꯗ, ꯈꯪꯕ꯭ꯔꯥ? ꯃꯅꯝꯅꯦ, ꯁꯟꯊꯤ ꯑꯣ, ꯀꯔꯤ ꯑꯣ, ꯄ꯭ꯂꯥꯁꯇꯤꯛ, ꯗꯨꯅꯤꯌꯥꯒꯤ ꯖꯕ꯭ꯔꯥ ꯈꯨꯗꯤꯡ ꯍꯨꯟꯗꯣꯛꯐꯝ ꯅꯣꯏꯒꯤ ꯇꯨꯔꯦꯟꯗꯨꯗ ꯃꯨꯁꯤꯟ ꯃꯨꯅ ꯁꯣꯛꯄ ꯂꯥꯏꯔꯤ꯫ ꯌꯦꯡꯐꯥꯎ ꯇꯨꯀꯨꯠꯆꯕ ꯏꯁꯤꯡ ꯃꯌꯥꯝꯗꯣ ꯅꯣꯏꯅ ꯊꯝꯃꯒ, ꯑꯗꯨꯗꯨꯗ ꯃꯨꯁꯤꯟ ꯃꯨꯅ ꯏꯃꯣꯠ ꯃꯣꯠ ꯊꯝꯃꯒ, ꯑꯗꯨꯗ drinking water ꯂꯩꯇꯦ, drinking water ꯂꯩꯇꯦ꯫ ꯅꯣꯏ drinking water ꯂꯩꯇꯕꯗꯤ ꯑꯩꯈꯣꯏ ꯇꯥꯏꯅꯤꯔꯣ? ꯍꯥ? ꯅꯪꯒꯤꯗꯣ ꯑꯩꯈꯣꯏꯗ ꯇꯥꯏꯅꯤꯔꯥ, ꯕꯥꯕꯥ? ꯅꯣꯏꯒꯤ drinking water ꯂꯩꯇꯕ ꯃꯔꯝꯗꯣ ꯈꯪꯕ꯭ꯔꯥ? ꯅꯣꯏꯅ ꯑꯔꯩ ꯑꯔꯩꯕ ꯏꯁꯤꯡꯗꯨꯗ ꯆꯃꯣꯠ ꯆꯃꯣꯠꯅ ꯁꯤꯖꯤꯟꯅꯕꯒꯤ, ꯈꯪꯕ꯭ꯔꯥ? ꯑꯌꯨꯛ ꯂꯨꯏꯌꯦ ꯀꯥꯏꯅ ꯅꯣꯏꯒꯤ ꯌꯨꯝ ꯌꯦꯅꯈꯥ ꯃꯌꯥꯝꯅꯤꯅꯦ, ꯇꯨꯔꯦꯟ ꯃꯌꯥꯝ, ꯅꯣꯏ ꯅꯂꯥ ꯃꯌꯥꯝꯅꯤꯅꯦ, ꯏꯃꯣꯠ ꯃꯣꯠ ꯍꯦꯡꯗꯅ ꯑꯗꯨꯒꯤ ꯃꯅꯥꯛꯇ ꯅꯣꯏꯅ ꯆꯥꯛ ꯆꯥꯏꯗꯣ ꯈꯪꯕ꯭ꯔꯥ? ꯂꯨꯈꯥꯛ ꯀꯣꯝ ꯃꯅꯥꯛꯇ ꯅꯣꯏꯅ ꯆꯥꯛ ꯆꯥꯔꯒ ꯑꯩꯈꯣꯏꯗꯨꯕꯨ, ꯁꯛꯇꯥꯅꯤ ꯀꯥꯏꯅ꯫ ꯑꯗꯨꯒꯗꯤ ꯌꯦꯡꯉꯣ ꯏꯕꯦꯝꯃ, ꯅꯣꯏꯅ ꯊꯣꯛꯂꯛꯏꯕꯗꯣ, ꯑꯩꯈꯣꯏꯅ ꯎ ꯋꯥ ꯌꯥꯟꯊꯠꯂꯤꯅꯦꯅ, global hotspot, climate hotspot, ꯑꯗꯨ ꯑꯗꯥꯗ ꯍꯥꯏꯗꯨ꯫ ꯃꯅꯨꯡꯗ ꯅꯪꯅ ꯑꯩꯈꯣꯏꯅ ꯎ ꯋꯥ ꯌꯥꯟꯊꯠꯂꯒ ꯇꯧꯏ꯫ ꯍꯥ꯫ ꯑꯗꯨꯒꯗꯤ ꯅꯣꯏ ꯃꯅꯨꯡꯗ ꯂꯩꯔꯤꯕ ꯃꯈꯩꯅꯤ ꯅꯣꯏꯅ ꯂꯣꯏꯅ ꯊꯨꯒꯥꯏꯌꯨ, ꯊꯨꯒꯥꯏꯌꯨ꯫ ꯅꯣꯏꯅ ꯑꯗꯨꯝ ꯇꯧ꯫ ꯑꯗꯨꯒꯅꯦ, ꯅꯣꯏꯅ ꯇꯧꯔꯤ ꯃꯌꯥꯝ, air pollution ꯃꯌꯥꯝ, ꯑꯗꯨꯒꯅꯦ, ꯅꯣꯏꯅ ꯇꯧꯔꯤ ꯃꯌꯥꯝꯗꯣ ꯑꯩ ꯍꯥꯏꯔꯛꯎꯔꯥ? ꯅꯣꯏꯅ ꯇꯧꯔꯤ ꯃꯌꯥꯝꯗꯣ, water pollution number 1, number 2ꯗ soil pollution, number 3ꯗ ꯍꯥꯏꯔꯛꯑꯗꯤ air pollution, number 4ꯗ ꯍꯥꯏꯔꯛꯑꯗꯤ ꯀꯔꯤ ꯍꯥꯏꯌꯣ ꯈꯪꯕ꯭ꯔꯥ? ꯅꯣꯏꯅ ꯇꯧꯔꯤꯗꯣ noise pollutionꯁꯨ ꯑꯃꯨꯛ ꯇꯧꯏꯕ ꯅꯣꯏꯅ꯫ ꯅꯣꯏꯒꯤ pollution ꯃꯌꯥꯝ ꯅꯔꯝꯗꯝꯗꯣ ꯍꯥꯟꯅ ꯌꯦꯡꯉꯨ ꯈꯪꯕ꯭ꯔꯥ? ꯅꯣꯏ ꯏꯝꯐꯥꯜ ꯃꯅꯨꯡꯗ ꯍꯥꯟꯅ ꯁꯦꯝꯗꯣꯛꯑꯣ, ꯇꯥꯏꯕꯪꯄꯥꯟ ꯃꯐꯝ ꯑꯇꯩ ꯁꯦꯝꯗꯣꯛꯀꯦ ꯁꯦꯝꯗꯣꯛꯑꯣ꯫ ꯁꯛꯇꯣꯟ ꯀꯥꯏꯅ ꯅꯣꯏ ꯅꯐꯝꯗꯨꯗ ꯗꯦ end fossil fuel, fossil fuelꯅ ꯀꯣꯏꯂꯥꯎ ꯂꯥꯎꯏ꯫ Fossil fuel end ꯇꯧꯁꯦ ꯍꯥꯏꯔꯗꯤ ꯅꯣꯏ ꯅꯃꯥꯏ ꯃꯊꯨ ꯇꯧꯕꯒꯤ ꯅꯪ ꯀꯥꯔꯗ ꯇꯣꯡꯉꯤꯔꯣ ꯍꯥ? ꯀꯥꯔꯗ ꯇꯣꯡꯕꯤꯔꯨꯅꯨ ꯑꯗꯨ ꯏꯕꯦꯝꯃ ꯈꯪꯕ꯭ꯔꯥ? ꯀꯥꯔꯗ ꯀꯣꯏꯇꯣꯡ ꯇꯣꯡꯉꯒ fossil fuel, end fossil fuel ꯀꯥꯏꯅ꯫ ꯁꯛꯇꯣ꯫ ꯑꯗꯨꯗꯤ ꯅꯪꯅ front lineꯗ ꯏꯔꯥꯟ ꯂꯩꯇꯅ ꯑꯩꯈꯣꯏꯅ ꯋꯥꯔ ꯂꯩꯌꯦ꯫ ꯑꯣ, ꯅꯔꯥꯟ ꯂꯩꯇꯕ ꯅꯣꯏꯗꯤ ꯐꯖꯔꯦꯍꯦ꯫ ꯅꯔꯥꯟ ꯂꯩꯇ꯭ꯔ ꯅꯣꯏꯅ, ꯀꯩꯅꯣ, ꯑꯩꯈꯣꯏ ꯔꯝꯗ ꯀꯨꯀꯤꯂꯦꯟꯗ ꯂꯥꯛꯑ ꯂꯥꯛꯑ ꯁꯤꯗꯣ, attack ꯇꯧꯔ ꯂꯥꯛꯑꯒ ꯁꯤꯔꯤꯗꯣ ꯅꯔꯥꯟ ꯂꯩꯇꯦꯍꯦ ꯅꯣꯏꯗꯤ꯫ ꯅꯣꯏꯅ ꯁꯤꯔꯤ ꯃꯐꯝꯗꯣ ꯀꯨꯀꯤꯂꯦꯟꯗꯅꯤ ꯈꯪꯕ꯭ꯔꯥ? ꯅꯣꯏꯅ ꯂꯥꯛꯑ ꯂꯥꯛꯑ ꯁꯤꯔꯤꯕꯗꯣ ꯈꯪꯕ꯭ꯔꯥ? ꯁꯤꯡ ꯍꯨꯔꯥꯟꯕꯒ ꯂꯥꯛꯇꯅ ꯅꯣꯏꯅ ꯁꯤꯡ ꯍꯨꯔꯥꯟꯕ ꯂꯥꯛꯑꯒ, ꯑꯣ, ꯑꯗꯨꯒꯅꯦ, ꯃꯤꯁꯇꯔ ꯕꯤꯔꯦꯟ ꯁꯤꯡ, ꯕꯤꯔꯦꯟ ꯁꯛꯊꯨ, ꯅꯪꯁꯨ ꯇꯥꯔꯧꯀꯣ꯫ ꯑꯩꯈꯣꯏꯁꯦ, ꯈꯪꯕ꯭ꯔꯥ? ꯕꯤꯔꯦꯟ ꯁꯛꯊꯨ, ꯅꯪꯁꯨ ꯇꯥꯔꯝꯃꯨꯀꯣ꯫ ꯅꯪꯅ ꯍꯥꯏꯗꯣ, ꯑꯩꯈꯣꯏꯁꯦ deforestation, ꯎ ꯋꯥ ꯌꯥꯟꯊꯠꯂꯤ, ꯀꯛꯊꯠꯂꯤ꯫ ꯑꯗꯨꯅ ꯅꯣꯏ ꯅꯃꯥꯏ ꯃꯊꯨ ꯇꯧꯕꯅꯤ, ꯅꯣꯏ ꯎ ꯋꯥ ꯍꯨꯔꯥꯟꯕ ꯂꯥꯛꯏꯔꯕ? ꯍꯥ? ꯍꯥꯎꯇꯛꯇ ꯅꯣꯏꯅ, ꯍꯥꯎꯇꯛꯇ ꯂꯥꯛꯑꯒ ꯅꯣꯏꯅ ꯎ ꯋꯥ ꯍꯨꯔꯥꯟꯕ ꯂꯥꯛꯏꯗꯣ, ꯑꯗꯨꯗ ꯅꯣꯏꯗꯤ ꯎ ꯋꯥ ꯑꯝꯇ ꯌꯥꯟꯊꯠꯇ꯭ꯔꯦꯍꯦ, ꯅꯣꯏꯗꯤ꯫ ꯅꯣꯏ ꯅꯁꯥꯒꯤ, ꯅꯣꯏꯒꯤ ꯏꯝꯐꯥꯜ ꯃꯅꯨꯡꯗ ꯎ ꯋꯥ ꯊꯥꯒꯦ ꯈꯟꯗꯗꯅ ꯃꯤꯒꯤ ꯑꯂꯩꯕꯗꯣ ꯍꯨꯔꯥꯟꯒꯦꯅ ꯂꯥꯛꯑꯒ ꯅꯪꯅ, ꯅꯣꯏꯅ ꯑꯩꯈꯣꯏꯁꯦ ꯎ ꯋꯥ ꯌꯥꯟꯊꯠꯂꯤꯅꯤꯅ ꯃꯔꯥꯟ ꯁꯤꯅꯦ ꯇꯧꯔꯤꯁꯦ, ꯍꯥ? ꯁꯛꯇꯥ, ꯁꯛꯊꯨ, ꯁꯛꯊꯨ ꯃꯌꯥꯝ꯫